ꓠꓬꓲ ꓠꓬꓲ ꓥꓯ ꓠꓬꓲ ꓫꓵꓸ ꓡ ꓞꓳ ꓐꓯˍ ꓟ ꓠꓬ ꓕꓲ ꓪꓽ ꓔꓬ ꓟ ꓬꓲ ꓦꓬꓼ ꓠꓬꓲ ꓟꓬꓽ ꓡ ꓠꓲꓹ ꓜꓳ ꓡꓰˍ ꓟ ꓟꓽ ꓥ ꓥ꓿ ꓕꓲ ꓪꓽ ꓔꓬ ꓟ ꓬꓲ ꓦꓬꓼ ꓠꓬꓲ ꓟꓶ ꓫꓵꓻ ꓡ ꓪꓽ ꓜꓲ ꓠꓲꓹ ꓠꓴ ꓡꓰ ꓠꓹ ꓔ ꓡꓳ ꓐꓯˍ ꓟ ꓕꓲ ꓕꓲ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓕꓲ ꓦꓲ ꓘꓴꓽ ꓠꓯꓸꓼ ꓗꓪ ꓫꓸ ꓓꓴ ꓠꓬ ꓙꓳ ꓚꓰꓼˍ ꓡꓳ꓿ ꓫꓸ ꓓꓴ ꓟꓬꓽ ꓓꓴ ꓠꓲꓹ ꓟ ꓫꓸ ꓓꓴ ꓕꓱ ꓡꓱ ꓫꓵꓽ ꓠꓬ ꓕꓲ ꓦꓲ ꓘꓴꓽ ꓠꓯꓸꓼ ꓗꓪ ꓮꓽ ꓟꓬꓹ ꓔꓳꓹ ꓜꓳꓽ ꓔꓬ ꓟ ꓥ ꓡꓳ꓿ ꓮ ꓡꓲ ꓕꓲ ꓦꓲ ꓘꓴꓽ ꓠꓯꓸꓼ ꓗꓪ ꓥ ꓟꓲ ꓟꓽ ꓫꓸ ꓔ ꓐꓯˍ ꓟ ꓟꓽ ꓙꓳ꓿ ꓮꓽ ꓙꓵ ꓢꓴ ꓔꓳꓹ ꓜꓳꓽ ꓔꓬ ꓟ ꓥ ꓡꓳ꓿ ꓕꓲ ꓗ ꓕꓲ ꓧꓪꓹ ꓦꓲ ꓢꓲ ꓒꓽ ꓦꓲ ꓢꓲ ꓟ ꓫꓸ ꓪ ꓟꓬꓽˍ ꓟ ꓐꓯ ꓡꓯꓽ ꓧꓪꓹ ꓟ ꓟꓲ ꓙꓳ ꓚꓰꓼˍ ꓡꓳ꓿ ꓟꓬꓽ ꓠꓬꓲ ꓐꓶꓸ ꓠꓬꓲ ꓕꓲ ꓦꓲ ꓡ ꓞꓳ ꓘꓴꓽ ꓠꓯꓸꓼ ꓗꓪ ꓕꓲ ꓫꓵꓽ ꓟ ꓥ ꓕꓲ ꓫꓵꓽ ꓗꓪ ꓐꓰ ꓤꓹ ꓠꓬꓲ ꓫꓵꓽ ꓠꓬꓲ ꓓꓴ ꓕꓱ ꓡꓱ ꓫꓵꓽ ꓔꓳꓹ ꓜꓳꓽ ꓔꓬ ꓟ ꓥ ꓡꓳ꓿ ꓙꓲ-ꓢꓴ ꓠꓯꓸꓼ ꓗꓪ ꓕꓲ ꓦꓲ ꓡ ꓞꓳ ꓢꓴ ꓐꓴ ꓕꓱ ꓡꓱ ꓔꓳꓹ ꓜꓳꓽ ꓡ ꓕꓯ ꓮ ꓡꓲ ꓐꓰ ꓬꓰ ꓠ ꓔ ꓐꓯˍ ꓟ ꓔꓯ ꓐꓯ ꓟꓴ ꓖꓶ ꓠꓲꓹ ꓫꓵˍ ꓡꓳ꓿ ꓓ-ꓪꓵ ꓠꓬ ꓪꓴ-ꓢ ꓔꓯ ꓕꓲ ꓠꓲꓹ ꓟ ꓡꓱꓼ ꓡꓰ ꓙꓱ꓿ ꓪꓴ-ꓢ ꓔꓯ ꓪꓽ ꓘꓴ ꓦꓲ ꓢꓲ ꓒꓽ ꓥ ꓟꓲ ꓦꓲ ꓢꓲ ꓟ ꓐꓱ ꓶ ꓪꓽ ꓘꓴ ꓙ꓾ ꓦꓲ ꓢꓲ ꓟ ꓥ ꓟꓲ ꓦꓲ ꓢꓲ ꓒꓽ ꓐꓱ ꓶ ꓪꓽ ꓘꓴ ꓙ꓿ ꓕꓱ ꓡꓱ ꓬꓰ ꓠꓬ ꓕꓲ ꓦꓲ ꓘꓴꓽ ꓠꓯꓸꓼ ꓗꓪ ꓫꓸ ꓓꓴ ꓟꓬꓽ ꓓꓴ ꓗꓪ ꓐꓰ ꓡꓲ ꓙꓰ ꓐ ꓡ ꓢꓲ ꓪꓴ-ꓢ ꓠꓲꓹ ꓩꓴˍ ꓟ ꓦꓲ ꓘꓴꓽ ꓒꓬꓱꓼ ꓡ ꓥꓳ꓿ ꓗꓸ ꓛꓲˍ ꓟ ꓦꓲ ꓘꓴꓽ ꓒꓬꓱꓼ ꓡ ꓥꓳ꓿ ꓕꓲ ꓣꓳ ꓐꓰ ꓕꓲ ꓣꓳ ꓮ ꓕꓯ ꓥ ꓟꓲ ꓖꓽ ꓖꓶ ꓡꓰ ꓧꓳ ꓠꓲꓹ ꓟ ꓕꓽ ꓩꓴ꓿ ꓕꓲ ꓣꓳ ꓠꓲꓹ ꓢꓲ ꓕꓯ ꓕꓲ ꓣꓳ ꓥꓯ ꓫꓸ ꓪ ꓔꓯ ꓘꓶꓽ ꓠꓴ ꓠꓹ ꓠꓴ ꓕꓱ ꓕꓱ ꓡꓱ ꓬꓰ ꓠꓬ ꓕꓲ ꓦꓲ ꓘꓴꓽ ꓠꓯꓸꓼ ꓗꓪ ꓤꓹ ꓠꓬꓲ ꓫꓵꓽ ꓠꓬꓲ ꓓꓴ ꓗꓪ ꓐꓰ ꓡꓲ ꓙꓰ ꓐ ꓡ ꓥꓳ꓿ ꓕꓱ ꓡꓱ ꓟꓽ ꓥ ꓕꓲ ꓣꓳ ꓐꓰ ꓕꓲ ꓣꓳ ꓠꓲꓹ ꓢꓲ ꓐꓯ ꓡꓰ ꓧꓳ ꓔꓬ ꓐꓷˍ ꓠꓬ ꓕꓲ ꓦꓲ ꓘꓴꓽ ꓠꓯꓸꓼ ꓗꓪ ꓢꓲ ꓡꓲ ꓗꓸ ꓛꓲˍ ꓟ ꓟꓽ ꓙꓳ ꓡ꓿ ꓕꓲ ꓦꓲ ꓘꓴꓽ ꓠꓯꓸꓼ ꓗꓪ ꓓꓴꓽ ꓙꓽ ꓫꓸ ꓓꓴˍ ꓡꓰ ꓗꓷ ꓡ ꓥꓳ꓿ ꓮꓸ ꓫꓵ ꓡꓲ ꓙꓲ ꓖꓴ ꓟꓽ ꓙꓳˍ ꓟ ꓫꓸ ꓪ ꓕꓲ ꓘꓶꓽ ꓗꓪ ꓐꓰ ꓕꓲ ꓦꓲ ꓡ ꓞꓳ ꓬꓲ ꓗꓪ ꓕꓽ ꓗꓪ ꓡꓰ ꓝꓲ꓿ ꓪꓴ-ꓢ ꓡꓰ ꓝꓱꓺ ꓔ ꓟ ꓔꓯ ꓕꓽ ꓐꓬ ꓡꓰ ꓝꓲ꓿ ꓮꓸ ꓫꓵ ꓡꓲ ꓟꓽ ꓥ ꓟ ꓫꓸ ꓪ ꓕꓲ ꓘꓶꓽ ꓗꓪ ꓐꓰ ꓪꓴ-ꓢ ꓡꓰ ꓝꓱꓺ ꓔ ꓟ ꓔꓯ ꓦ ꓡꓰ ꓝꓲˍ ꓐꓷˍ ꓠꓬ ꓕꓱ ꓟ ꓥꓯ ꓝꓴꓲ ꓕꓽ ꓟ ꓥ ꓡꓳ꓿ ꓕꓱ ꓡꓱ ꓟꓽ ꓗꓷ ꓡꓰ ꓠꓹ ꓟ ꓐꓱ ꓶ ꓬꓰ-ꓢꓴ ꓠꓯꓸꓼ ꓗꓪ ꓠꓲꓹ ꓠꓴˍ ꓟ ꓕꓲ ꓦꓲ ꓡ ꓞꓳ ꓢꓴ ꓐꓴ ꓣꓳ ꓮ ꓕꓯ ꓥ ꓟꓲ ꓪꓴ-ꓢ ꓔꓯ ꓶꓻ ꓓꓰ ꓪꓽ ꓘꓴ ꓡꓯ꓿ ꓕꓲ ꓦꓲ ꓘꓴꓽ ꓠꓯꓸꓼ ꓗꓪ ꓔꓬ ꓢ ꓙꓳ ꓢ ꓠꓹ ꓟ ꓢꓲ ꓡꓲ ꓗꓸ ꓛꓲ ꓠꓹ ꓟ ꓪꓴ-ꓢ ꓔꓯ ꓡꓲ ꓙꓱ ꓡꓯ꓿ ꓠꓽ ꓡꓳ ꓘꓳ ꓣꓴ ꓙꓽ ꓢꓴ ꓔꓯ ꓮ ꓘꓶꓻ ꓫꓸ ꓟꓳ ꓪ꓿ ꓡ ꓠꓹ ꓟ ꓔꓲ ꓫꓵꓽ ꓠꓽ ꓗꓪ ꓥ ꓟꓲ ꓝꓸ ꓢꓲ ꓠꓽ ꓡꓳ ꓖꓰ ꓓꓴ ꓬꓲ ꓡꓯ꓿ ꓮꓽ ꓙꓵ ꓢꓴ ꓧꓪ ꓧꓪ ꓔꓬ꓿